ꓔꓱꓹ ꓔꓲ ꓛꓲ ꓠꓽ ꓘꓴ ꓞꓳ ꓚ ꓟꓲ ꓔꓯ ꓢꓪꓸ ꓟ ꓗꓪ ꓲ-ꓓꓲ-ꓬ ꓟꓵꓽ ꓗꓪ ꓪꓴ-ꓢ ꓶꓼ ꓓꓳ ꓫꓵꓸ ꓓꓳ ꓛꓲ ꓡ ꓟ ꓚꓱꓹ ꓔꓯ ꓮ ꓠ ꓪ ꓓꓴ ꓥꓳ꓿ ꓲ-ꓓꓲ-ꓬ ꓟꓵꓽ ꓗꓪ ꓪꓴ-ꓢ ꓶꓼ ꓓꓳ ꓫꓵꓸ ꓓꓳ ꓛꓲ ꓡ ꓟ ꓠꓬ ꓢꓲ ꓒꓽ ꓬꓰ-ꓢꓴ ꓝꓲ ꓓꓴ 12 ꓣꓳ ꓗꓪ ꓚꓳ ꓠꓲ ꓕꓳꓼ ꓟ ꓠꓬ ꓲ-ꓓꓲ-ꓬ ꓟꓵꓽ ꓗꓪ ꓟꓸ ꓟꓲ ꓚ ꓡ ꓟ ꓚꓱꓹ ꓡꓳꓸ ꓟꓳˍ ꓡꓳ꓿ ꓖꓳ ꓟ ꓑꓳꓸ ꓓꓴ ꓠꓲ ꓬꓲ ꓔꓯ ꓠꓬ ꓲ-ꓓꓲ-ꓬ ꓟꓵꓽ ꓗꓸ ꓡ ꓟꓵꓽ ꓝꓲ ꓓꓴ ꓐꓰ ꓬꓲ ꓟꓲ ꓖꓶ ꓔ ꓡꓳ꓿ AD 200 ꓘꓳꓼ ꓔꓯ ꓐꓳ ꓦ ꓟ ꓕꓶꓽ ꓗꓪ ꓝꓲ ꓓꓴ ꓕꓳꓼ ꓟ ꓠꓬ ꓗꓳ-ꓓꓳ-ꓐ-ꓠꓯ-ꓢꓲ ꓐꓯ ꓟ ꓗꓪ ꓛꓲ ꓡ ꓕꓯ ꓬꓲ ꓔꓯ ꓠꓲꓹ ꓒꓴ ꓒꓴ ꓘꓳꓽ ꓣꓴ ꓟ ꓚꓱꓹ ꓔꓯ ꓟꓳꓸ ꓡꓳꓸ ꓟꓳˍ ꓡꓳ꓿ ꓬꓲ ꓔꓯ ꓘꓳꓽ ꓣꓴ ꓟ ꓪꓸ ꓔꓲꓸ ꓤ ꓥ ꓟ ꓢ-ꓗ-ꓟꓲ ꓔꓯ ꓑ-ꓛꓸ ꓟꓵꓽ ꓔ-ꓢꓲ-ꓡ ꓗꓪ AD 46 ꓘꓳꓼ ꓛꓲ ꓕꓯ ꓡꓳꓸ ꓟꓳˍ ꓡꓳ꓿ ꓠꓲꓹ ꓒ ꓕꓶꓽ ꓗꓪ ꓠꓬ ꓝꓲ ꓓꓴ ꓕꓳꓼ ꓟ ꓠꓬ ꓲ-ꓓꓲ-ꓬ ꓟꓵꓽ ꓗꓪ ꓘꓴ ꓞꓳ ꓔꓯ ꓔꓶ ꓦ ꓔ ꓟ ꓥ ꓡꓳ ꓐꓰ ꓕꓱ ꓡꓱ ꓐꓳ ꓔ ꓡꓳ꓿ ꓖꓳ ꓟ ꓡꓰ ꓐꓰ ꓕꓱ ꓡꓰ ꓠꓲꓹ ꓒ ꓕꓶꓽ ꓑꓶ ꓕꓶꓽ ꓑꓶ ꓗꓪ ꓠꓬ ꓝꓲ ꓓꓴ ꓕꓳꓼ ꓟ ꓠꓬ ꓔ-ꓢꓲ-ꓡ ꓗꓪ ꓛꓲ ꓡ ꓕꓯ ꓝꓲ ꓓꓴ ꓕꓳꓼ ꓟ ꓔꓯ ꓠꓬ ꓬꓲ-ꓡꓴꓽ ꓐꓱ ꓗꓪ ꓚ ꓚꓱꓹ ꓧꓳꓽ ꓗꓳꓸ ꓢꓴ ꓡꓰ ꓮ-ꓡꓲ-ꓜ-ꓓꓵ-ꓬ ꓡꓳ ꓒꓱ ꓗꓪ ꓐꓰ ꓲ-ꓓꓴ-ꓢꓲ ꓬꓲꓼ ꓟ ꓝꓴꓲ ꓡ ꓟ ꓬꓲ-ꓡꓴꓽ ꓐꓱ ꓗꓪ ꓛꓲ ꓡ ꓡꓳ꓿ ꓬꓲ ꓔꓯ ꓠꓬ ꓗꓳ-ꓓꓳ-ꓒ-ꓠꓯ-ꓢꓲ ꓗꓪ ꓟ ꓡ ꓞꓳ ꓐꓴ ꓣꓱꓽ ꓒꓴ ꓒꓴ ꓡꓯꓽ ꓡꓯꓽ ꓘꓳ ꓣꓴˍ ꓡꓳ꓿ ꓖꓳ ꓟ ꓡꓰ ꓟꓽ ꓞꓲ ꓔ-ꓢꓲ-ꓡ ꓟꓵꓽ ꓠꓬ ꓗꓳ ꓕꓲ ꓙꓵꓹ ꓗꓪ ꓡꓲꓽ ꓒꓰꓼ ꓚꓱꓹ ꓠꓯꓸꓼ ꓗꓪ ꓟꓽ ꓓ ꓬꓸ ꓠꓬꓲ ꓟ ꓕꓲ ꓗ ꓥ ꓡꓳ꓿ ꓬꓲ ꓪꓽ ꓠꓯꓸꓼ ꓗꓪ ꓕꓲ ꓫꓵꓽ ꓙꓳˍ ꓟ ꓠꓬ ꓠꓱꓸ ꓐꓯꓼ ꓗꓴꓷꓼ ꓗꓪ ꓟ ꓡꓻˍ ꓟ ꓟꓸ ꓒ ꓐꓴ ꓡꓰ ꓟꓸ ꓖꓶ ꓡ ꓟ ꓔꓯ ꓠ ꓠꓹ ꓟꓵ ꓢꓷꓸˍ ꓟ ꓠꓲꓹ ꓟ ꓙꓳˍ ꓡꓳ꓿ ꓖꓳ ꓟ ꓪꓴꓸ ꓠꓬꓲ ꓠꓲ ꓝꓲ ꓓꓴ ꓕꓳꓽ ꓟ ꓡꓰ ꓗꓳ ꓕꓲ ꓘꓳꓸ ꓗꓪ ꓪꓴ-ꓢ ꓐꓯ ꓘꓶꓽ ꓔꓯ ꓚ ꓟꓸ ꓢꓲ ꓠꓬꓲ ꓮꓽ ꓘꓶꓸ ꓪꓴꓽ ꓡ ꓟꓴ ꓡ ꓓꓴ ꓙꓳˍ ꓡꓳ꓿ ꓖꓳ ꓡꓱ ꓥ ꓟꓲ ꓗꓳ-ꓫꓬ ꓪꓸ ꓔꓲ ꓡꓰ ꓖꓳ ꓕꓲ ꓟꓵꓽ ꓔꓯ ꓢꓰꓼ ꓡ ꓟ ꓪꓴꓸ ꓠꓬꓲ ꓠꓲ ꓝꓲ ꓓꓴ ꓕꓳꓽ ꓟ ꓠꓬ ꓘꓰꓻ ꓠ ꓗꓷ ꓡꓰꓳ꓿ ꓖꓳ ꓡꓱ ꓢꓲ ꓠꓬꓲ ꓲ-ꓓꓴ-ꓢꓲ ꓟ ꓝꓴꓲ ꓟ ꓗꓪ ꓐꓰ ꓬꓲ ꓠꓬ ꓟꓳ-ꓜꓴ-ꓣꓲ-ꓢꓲ ꓗꓪ ꓘꓰꓻ ꓡꓳ꓿ ꓟꓳ-ꓜꓴ-ꓣꓲ-ꓢꓲ ꓗꓪ ꓠꓬ ꓣꓳ-ꓟ ꓪꓸ ꓔꓲ ꓐꓴ ꓡꓰ ꓙꓲꓽ ꓔꓬ ꓟ ꓟꓵꓽ ꓥ ꓡꓳ꓿ ꓖꓳ ꓟ ꓟꓳ-ꓜꓴ-ꓣꓲ-ꓢꓲ ꓠꓬ ꓟ-ꓡ-ꓐ ꓬꓲꓻ ꓡꓴꓽ ꓐꓱ ꓡꓳ ꓚ ꓚ ꓗꓪ ꓟ ꓬꓲ ꓖ ꓥ ꓡꓳ꓿ ꓖꓳ ꓡꓱ ꓢꓲ ꓠꓬꓲ ꓝꓲ ꓓꓴ ꓕꓳꓼ ꓟ ꓠꓬ AD 52 ꓘꓳꓼ ꓗꓪ ꓖꓳ ꓗꓪ ꓛꓲ ꓡ ꓢꓲ ꓠꓬꓲ ꓬꓲ ꓠꓬ ꓟ-ꓡ-ꓐ ꓗꓪ ꓘꓳ ꓢꓳ ꓔꓯ ꓔꓶ ꓔ ꓡꓳ ꓐꓰ ꓕꓱ ꓡꓱ ꓐꓯˍ ꓡꓳ꓿ ꓖꓳ ꓡꓱ ꓥ ꓟꓲ 20 ꓘꓳꓼ ꓡꓳ ꓕꓯ ꓬꓲ ꓠꓬ ꓖꓳ ꓪꓴꓸ ꓕꓲ ꓛꓱꓽ ꓔꓯ ꓢꓲ ꓡ ꓢꓲ ꓠꓬꓲ ꓪꓴ-ꓢ ꓟꓸ ꓟꓲ ꓔꓯ ꓚ ꓡ ꓡꓳ꓿ ꓖꓳ ꓕꓯ ꓬꓲ ꓔꓯ ꓪꓸ ꓔꓲ ꓐꓣ-ꓟꓲ-ꓢꓲ ꓡꓰ ꓬꓲ ꓔꓯ ꓗꓸ ꓧꓪ ꓢꓲ ꓢꓰꓼ ꓗꓷ ꓡꓳ꓿ ꓠꓬꓲꓸ ꓠꓬꓲ ꓟ-ꓓ-ꓣ-ꓢ ꓗꓪ ꓝꓲ ꓓꓴ ꓕꓳꓼ ꓟ ꓪꓽ ꓑꓵ ꓐꓯ ꓢꓲ ꓠꓬꓲ ꓙꓳˍ ꓡꓳ꓿ ꓖꓳ ꓕꓲ ꓗꓳꓸ ꓗꓪ ꓠꓬ ꓝꓲ ꓓꓴ ꓕꓳꓼ ꓟ ꓔꓯ ꓢꓰꓼ ꓔꓶ ꓐꓯ ꓢꓲ ꓠꓲ ꓕꓱ ꓡꓰ ꓠꓬꓲꓸ ꓠꓬꓲ ꓒꓵꓽ ꓗ ꓬꓰ ꓔꓬ ꓟ ꓥ ꓡꓳ꓿ ꓖꓳ ꓟ ꓡꓰ ꓟꓽ ꓞꓲ ꓟꓯꓻ-ꓡ-ꓑꓴ ꓗꓪ ꓠꓬ ཙི་ཏུ་ཐོ་མ་ཝ་ཁུ་ཡིན་ད་མ་ཏེ་ཐི་ལུ་ཤ་ཧ་ཏུ་མ་ང་ཝ། ཀུ་ཏི་ཁུ་ཀོ་ཉ་ཙི་ཏུ་ཐོ་མ་ཏེ་ཏུ་ཧ་མ་ཨེ་ག་ང་ལོ་ཕི་ཐི་ལི་ཅི་ཏེ་ལོ།